ꓮꓽ ꓙꓵ ꓢꓴ ꓪꓽ ꓪ ꓠꓬꓲ ꓠꓬꓲ ꓠꓬ ꓜꓲ ꓫꓬ ꓢꓴ ꓮꓯ-ꓕꓳ-ꓠꓲ ꓗ-ꓡꓯ-ꓣꓯ ꓑꓮꓲ ꓦꓬꓼ ꓠꓬꓲ ꓥ ꓡꓳ꓿ ꓕꓱ ꓟ ꓙꓳ ꓟ ꓟꓹ ꓟ ꓠꓲꓹ ꓟ ꓬꓲ ꓤ ꓪꓴ ꓪꓴ-ꓢ ꓟꓵ ꓣꓱꓽ ꓟ ꓜꓴ Missionary Son of the Immaculate Heart of Mary ꓔꓯ ꓬꓲ ꓪꓴꓸ ꓫꓬꓹ ꓔꓶ ꓢꓴ ꓜꓲ ꓫꓬ ꓢꓴ ꓮꓯ-ꓕꓳ-ꓠꓲ ꓟꓰ-ꓣꓲ ꓗ-ꓡꓯ-ꓣꓯ ꓔꓯ ꓢꓲ-ꓑꓮꓲ ꓗꓴꓷꓼ ꓢ-ꓡꓯ ꓡꓳ ꓒꓱ ꓗꓪ 1809 ꓘꓳꓼ ꓕꓯ ꓟꓵ ꓗꓷꓳ꓿ ꓔꓲ ꓒ ꓙꓴ ꓪ ꓟꓶ ꓗꓷ ꓟ 1849 ꓘꓳꓼ ꓗꓸ ꓠꓯ ꓜꓲ ꓫꓬ ꓢꓴ ꓮꓯ-ꓕꓳ-ꓠꓲ ꓟꓰ-ꓣꓲ ꓗ-ꓡꓯ-ꓣꓯ ꓠꓬ ꓢꓲ-ꓑꓮꓲ ꓗꓴꓷꓼ ꓕꓲ ꓖ ꓡꓰ ꓕꓲ ꓖ ꓗꓪ ꓚꓳ ꓙꓰ ꓢꓲ ꓪꓽ ꓘꓴˍ ꓟ ꓪꓴ-ꓢ ꓔꓯ ꓣꓱꓽ ꓙ ꓟ ꓟꓵ ꓪꓴꓽ ꓔꓯ ꓬꓰ ꓗꓷꓳ꓿ 1849 ꓘꓳꓼ ꓕꓯ ꓝꓴꓲ ꓟꓽ ꓙꓳ ꓟ ꓟꓹ ꓟ ꓠꓲꓹ ꓟ ꓬꓲ ꓤ ꓪꓴ ꓪꓴ-ꓢ ꓔꓯ ꓣꓱꓽ ꓙ ꓟ ꓜꓴ ꓔꓯ ꓬꓲ ꓢꓯꓹ ꓓꓶ ꓗꓷꓳ꓿ ꓜꓴ ꓖꓳ ꓟ ꓗꓪ ꓣꓱꓽ ꓚꓬ ꓟ ꓠꓬꓲ ꓐꓱ ꓘꓶ ꓠꓬ ꓚꓲ ꓛꓬ ꓗꓴꓷꓼ ꓘꓴ ꓠꓯꓸ ꓗꓪ ꓐꓰ ꓠꓱꓸ ꓐꓯꓼ ꓗꓴꓷꓼ ꓗꓪ ꓪꓴ-ꓢ ꓔꓯ ꓣꓱꓽ ꓙ ꓟ ꓟꓵ ꓪꓴꓽ ꓔꓯ ꓣꓱꓽ ꓬꓰˍ ꓟ ꓥ ꓡꓳ꓿ ꓖꓳ ꓟ ꓗꓪ ꓐꓰ ꓕꓲ ꓘꓳꓼ ꓡꓳꓹ ꓬꓰ ꓗꓸ ꓠꓯ ꓔꓲ ꓒ ꓮꓯ-ꓕꓳ-ꓠꓲ ꓟꓰ-ꓣꓲ ꓗ-ꓡꓯ-ꓣꓯ ꓠꓬ ꓢꓯꓸ-ꓓꓲ-ꓬꓰ-ꓗꓳ ꓓꓰ ꓚꓴ-ꓐ ꓗꓪ ꓔꓲ ꓒ ꓓꓽ ꓕꓲ ꓣꓳ ꓐꓯ ꓢꓲ ꓚꓴ ꓪꓽ ꓟꓶ ꓗꓷꓳ꓿ ꓢꓯꓸ-ꓓꓲ-ꓬꓰ-ꓗꓳ ꓓꓰ ꓚꓴ-ꓐ ꓐꓯ ꓟ ꓠꓽ ꓕꓲ ꓚꓳ ꓡꓳ ꓗꓪ ꓬꓲꓻ ꓙꓬ ꓡꓰ ꓡꓴꓽ ꓔ ꓟ ꓟꓬꓱꓽ ꓥ ꓡꓳ꓿ ꓟꓬꓱꓽ ꓖꓳ ꓟ ꓗꓪ ꓔꓬ ꓢꓴ ꓐꓴ ꓠꓬ ꓟꓽ ꓙꓲ ꓟ ꓟꓽ ꓔꓱꓹ ꓟ ꓔꓯ ꓟꓳꓻ ꓗꓷ ꓟ ꓪꓴꓸ ꓠꓬꓲ ꓦ ꓔꓯ ꓟꓳꓸ ꓒꓳꓹ ꓡꓶˍ ꓟ ꓟꓬꓱꓽ ꓔꓯ ꓞꓹ ꓞꓹ ꓐꓰ ꓣꓱꓽ ꓬꓰ ꓗꓷꓳ꓿ ꓬꓲ ꓣꓱꓽ ꓬꓰ ꓔꓬ ꓟ ꓪꓴ-ꓢ ꓟꓬꓱꓽ ꓔꓯ ꓪ ꓙꓲ ꓪꓴꓽ ꓡ ꓟꓳꓻ ꓡ ꓠꓹ ꓟ ꓐꓱ ꓶ ꓠꓬꓲꓽ ꓖꓳ ꓟ ꓗꓪ ꓝꓴꓲ ꓟꓽ ꓙꓳ ꓟ ꓟꓹ ꓟ ꓬꓲ ꓔꓲ ꓟ ꓐꓴ Teaching Sisters of Mary Immaculate ꓚꓴ ꓔꓯ ꓢꓯꓹ ꓓꓶ ꓗꓷꓳ꓿ 1856 ꓘꓳꓼ ꓕꓯ ꓬꓲ ꓔꓯ ꓢꓲ-ꓑꓮꓲ ꓗꓴꓷꓼ ꓗꓪ ꓘꓴꓽ ꓔꓯ ꓙꓰ ꓢꓲ ꓗꓴꓷꓼ ꓖꓳ ꓟ ꓗꓪ ꓙꓲ ꓔꓬ ꓟ ꓢꓲꓼ ꓟꓽ ꓓꓽ ꓟ ꓠꓬꓲꓽ ꓣꓳ ꓕꓲ ꓣꓳ ꓟ ꓯ-ꓡꓲ-ꓢ-ꓐꓯ ꓬꓲ ꓦ ꓔꓯ ꓟꓳꓸ ꓙ ꓖꓴ ꓟꓸ ꓖꓶ ꓢꓴ ꓔꓲ ꓒ ꓕꓲ ꓣꓳ ꓐꓯ ꓢꓲ ꓙꓴ ꓪꓽ ꓟꓶ ꓗꓷꓳ꓿ ꓖꓳ ꓟ ꓐꓰ ꓕꓲ ꓪꓽ ꓬꓲ ꓠꓬ ꓙꓲˍ ꓟ ꓶꓼ ꓓꓳ ꓫꓱꓹ ꓓꓳ ꓔꓯ ꓕꓲ ꓗ ꓡꓰ ꓕꓲ ꓗ ꓗꓪ ꓒꓬꓱ ꓙꓰ ꓠꓹ ꓟ ꓐꓱ ꓶ ꓟꓽ ꓪꓽ ꓡꓯꓽ ꓘꓳ ꓟ ꓞꓳ ꓫꓱꓽ ꓕꓲ ꓫꓱꓽ ꓡꓰ ꓕꓲ ꓫꓱꓽ ꓟ ꓥꓳꓽ ꓗꓪ ꓐꓰ ꓦ ꓡꓱ ꓚꓴ ꓔꓯ ꓟꓳꓸ ꓙꓲˍ ꓟ ꓕꓳ ꓶ ꓐꓴ ꓔꓯ ꓟꓲ ꓐꓳ ꓗꓷ ꓢꓲ ꓕꓳ ꓶ ꓑꓶ ꓢꓯꓼ ꓗꓷꓳ꓿ The Libreria Religiosa of Barcelona ꓠꓬ ꓕꓲ ꓗꓴꓷꓼ ꓡꓱꓸꓼ ꓗꓪ ꓶꓼ ꓓꓳ ꓫꓱꓹ ꓓꓳ ꓚ ꓒꓬꓱ ꓙꓰˍ ꓟ ꓐꓰ ꓶꓼ ꓓꓳ ꓫꓱꓹ ꓓꓳ ꓖꓳ ꓟ ꓔꓯ ꓬꓲ ꓫꓵꓼ ꓫꓬꓹ ꓔꓱꓹˍ ꓟ ꓣꓱꓽ ꓚꓬꓹ ꓟ ꓕꓲ ꓗ ꓒꓬꓱꓼ ꓡꓳ꓿ 1870 ꓘꓳꓼ ꓕꓯ ꓬꓲ ꓫꓵꓻ ꓗꓪ ꓞꓲ ꓬꓲ ꓡꓳꓹ ꓬꓰˍ ꓟ ꓤꓶꓻ ꓔꓯ ꓑꓬꓲ ꓔꓲ ꓗꓴꓷꓼ ꓟꓴ ꓩ-ꓣꓯ-ꓓꓲ ꓡꓳ ꓒꓱ ꓗꓪ ꓟ ꓛꓲ ꓔꓯ ꓢꓲ ꓬꓯꓼ ꓔꓲ ꓒ ꓙꓳ ꓗꓪ ꓡꓳꓹ ꓬꓰ ꓝꓲ ꓗꓷꓳ꓿ ꓬꓲ ꓕꓲ ꓤꓶꓻ ꓡꓱꓸ ꓗꓪ ꓬꓲ ꓐꓯ ꓑꓶ ꓗꓷ ꓟ ꓶꓼ ꓓꓳ ꓫꓱꓹ ꓓꓳ ꓠꓬ ꓕꓲ ꓪꓺꓼ ꓥ ꓠꓬ ꓕꓲ ꓟꓶꓽ ꓛꓲ ꓙꓳ ꓢꓲ ꓦ ꓡꓱ ꓚꓴ ꓔꓯ ꓟꓳꓸ ꓕꓳ ꓶ ꓐꓴ 200 ꓑꓶꓽ ꓔꓯ ꓫꓬꓹ ꓐꓳ ꓗꓷꓳ꓿ ꓠꓽ ꓠꓹ ꓢꓴ ꓮꓽ ꓙꓵ ꓔꓯ ꓮꓽ ꓘꓶꓽ ꓫꓸ ꓟꓳ꓿ ꓥꓪ ꓠꓬ ꓖꓴ ꓢꓲ ꓟꓲ ꓥ ꓡꓳ꓿